ꓢꓲ ꓒꓽ ꓮ ꓪꓴꓽ ꓗꓪ ꓐꓰ ꓗꓴꓷꓼ ꓐꓱ ꓶ ꓥ ꓟꓲ ꓓꓴ ꓓꓳ ꓐꓱ ꓶ ꓥ ꓟꓲ ꓮꓸ ꓫꓵ ꓮꓸ ꓫꓵ ꓬꓲꓼ ꓗꓷ ꓪ꓿ 2010 ꓘꓳꓼ ꓗꓪ ꓐꓰ 2015 ꓗꓪ ꓛꓲ ꓠꓲ ꓬꓲ ꓪꓴꓸ ꓕꓲ ꓡꓳꓹ ꓟ ꓮꓳ ꓟ ꓠꓬ ꓣꓳ ꓮ ꓟꓬꓱ ꓔ ꓡꓳꓸ ꓓꓳ ꓐꓯˍ ꓟ ꓞꓳ ꓫꓵꓽ ꓣꓳ ꓞꓳ ꓙꓲꓽ ꓐꓴ ꓗꓴꓷꓼ ꓕꓲ ꓜꓴ ꓚꓰ ꓗꓪ ꓔ ꓪ ꓡꓰꓳ꓿ ꓪ ꓕꓽ 2015 ꓘꓳꓼ ꓗꓪ ꓐꓰ ꓟꓲ ꓟꓲ 2020 ꓘꓳꓼ ꓗꓪ ꓛꓲ ꓥ ꓟꓲ ꓠꓬꓲ ꓡꓳꓹ ꓕꓲ ꓡꓳꓹ ꓕꓲ ꓡꓰ ꓔ ꓠꓬ ꓥꓳ꓿ ꓳ ꓘꓪ ꓔꓲ ꓥꓳ ꓣꓳ ꓗꓴꓷꓼ ꓕꓲ ꓞꓳ ꓫꓵꓽ ꓞꓳ ꓙꓲꓽ ꓐꓴ ꓜꓴ ꓙꓲꓽ ꓜꓲꓽ ꓦꓲ ꓘꓳꓼ ꓗꓪ ꓖꓳ ꓗꓪ ꓔ ꓟ ꓠꓬ ꓥꓪ ꓠꓴꓽ ꓠꓬ ꓬꓲ ꓪꓴꓸ ꓓꓽ ꓪꓴꓸ ꓗꓪ ꓐꓰ ꓮ ꓟꓶ ꓗꓪ ꓛꓲ ꓠꓬ ꓠꓻ ꓐꓽ ꓕꓲ ꓠꓬ ꓣꓳ ꓚꓲ ꓛꓬ ꓦꓬꓼ ꓠꓬꓲ ꓗꓪ ꓥ ꓟꓲ ꓞꓲ ꓤ ꓡꓯꓹ ꓤ ꓦꓬꓼ ꓠꓬꓲ ꓗꓪ ꓥ ꓟꓲ ꓞꓳ ꓫꓱꓽ ꓢꓳ ꓣꓳ ꓠꓹ ꓟ ꓙꓵꓽ ꓗ ꓔꓯ ꓐꓳ ꓔꓬ ꓙꓵꓽ ꓗ ꓟ ꓕꓱ ꓡꓱ ꓫꓬꓹ ꓡꓶꓸ ꓫꓬꓹ ꓜꓶ ꓒꓬꓹ ꓩꓴ ꓬꓲ ꓪꓴꓸ ꓕꓱ ꓡꓱ ꓪꓴꓸ ꓟ ꓠꓬ ꓓꓽ ꓪꓴꓸ ꓟꓲꓽ ꓓꓽ ꓟ ꓥꓳ꓿ ꓠꓬꓲꓽ ꓟ ꓕꓲ ꓟ ꓟ ꓠꓬ ꓮꓸ ꓫꓵ ꓥ ꓐꓯ ꓕꓯ ꓗꓴꓷꓼ ꓔꓯ ꓙꓵꓽ ꓠꓬꓲ ꓢꓴ ꓔꓯ ꓥꓪ ꓠꓴꓽ ꓠꓬ check and balance ꓐꓯˍ ꓟ ꓫꓬꓹ ꓑꓱ ꓘꓶꓸ ꓖꓶ ꓙ ꓢꓴ ꓕꓱ ꓡꓱ ꓬꓲ ꓔꓬ ꓡꓳ꓿ ꓮ ꓕꓽ ꓢ ꓟ ꓕꓲ ꓟ ꓟ ꓗꓪ ꓠꓬ ꓣꓳ budgeting ꓐꓯˍ ꓟ ꓕꓲ ꓘꓳꓼ ꓚꓳ ꓡꓳꓸ ꓗꓪ ꓣꓳ ꓪꓴꓽ ꓙꓲ ꓕꓽ ꓠꓸ ꓐꓴ ꓮꓸ ꓫꓵ ꓬꓲ ꓪꓽ ꓓꓽ ꓠꓱ ꓒ ꓐꓴ ꓬꓲ ꓪꓽ ꓕꓽ ꓠꓸ ꓗꓪ ꓮ ꓡꓲ ꓣꓱꓽ ꓠꓹ ꓟ ꓪꓴꓽ ꓙꓲ ꓕꓲ ꓟ ꓡꓰ ꓕꓲ ꓟ 22 ꓟ ꓙꓳˍ ꓟ ꓗꓪ ꓮꓸ ꓫꓵ ꓣꓱꓽˍ ꓟ ꓔꓯ ꓬꓲ ꓪꓽ ꓠꓲ ꓔꓲ ꓖꓶ ꓡ ꓕꓯ ꓠꓬ ꓥꓪ ꓠꓴꓽ ꓠꓬ ꓔꓯ ꓟ ꓔꓯ ꓢꓲ ꓢꓲ ꓦꓲ ꓜꓲꓼ ꓐꓰ ꓢꓲ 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 ꓠꓲ ꓧꓪ ꓟꓲ ꓚꓵ ꓚ ꓢꓲ ꓠꓲ ꓠꓬ ꓠꓹ ꓟ ꓠꓬ ꓥꓪ ꓠꓴꓽ ꓠꓬ ꓣꓴ ꓞꓰꓻ ꓗꓷ ꓥ꓿ ꓔꓯ ꓥꓳ ꓐꓯ ꓕꓯ ꓠꓬ ꓶꓻ ꓡꓯꓼ ꓢꓪꓽ ꓧꓪ ꓪ ꓡꓰ ꓔꓲ ꓟ ꓥ꓾ ꓶꓻ ꓡꓯꓼ ꓣꓵꓽ ꓧꓪ ꓪ ꓡꓰ ꓶꓻ ꓡꓯꓼ ꓖꓼ ꓧꓪ ꓪ ꓡꓰ ꓔꓲ ꓕꓱ ꓡꓰ ꓬꓲ ꓪꓽ ꓠꓬ ꓮꓽ ꓟꓯꓹ ꓓꓰꓽ ꓦ ꓪ ꓕꓯ ꓥꓪ ꓠꓴꓽ ꓠꓬ ꓜꓳꓽ ꓜꓳꓽ ꓬꓲ ꓒꓴꓽ ꓟ ꓮꓽ ꓘꓶꓸ ꓐꓯ ꓦ ꓠꓴ ꓟ ꓔꓯ ꓣꓴ ꓞꓰꓻ ꓩꓴ ꓕꓱ ꓡꓰ ꓬꓲ ꓟ ꓟꓲꓽ ꓢ ꓟ ꓬꓲ ꓓꓽ ꓟ ꓕꓱ ꓡꓰ ꓬꓲ ꓔꓬ ꓡꓳ꓿